ꓧꓪ ꓧꓪ ꓕꓱ ꓕꓲ ꓫꓵꓽ ꓠꓽ ꓠꓱꓸ ꓐꓯꓼ ꓙꓵꓻ ꓠꓲꓹ ꓐꓰ ꓫꓸ ꓕꓱˍ ꓟ ꓙꓲꓽ ꓗꓪ ꓠꓬ ꓡꓳꓹ ꓟ ꓕꓲ ꓫꓵꓽ ꓠꓽ ꓗꓪ ꓐꓯ ꓡꓳꓹ ꓬꓰˍ ꓟ ꓦꓲ-ꓓꓴ ꓢꓲꓽ ꓫꓬ ꓕꓳ ꓶ ꓚꓱꓹ ꓔꓯ ꓝꓸ ꓢꓷꓸ ꓣꓳꓽ ꓠ ꓠꓹ ꓓꓴ ꓬꓰ ꓡꓯ꓿ ꓟꓽ ꓦ ꓓꓽ ꓟ ꓖ-ꓓꓲ ꓡꓰ ꓐꓯˍ ꓟ ꓡꓰ ꓐꓰ ꓕꓲ ꓡꓰ ꓢꓳ ꓙꓲ ꓠꓲꓹ ꓔꓯ ꓣꓳꓽ ꓟꓽ ꓢꓳ ꓕꓯ ꓠꓬ ꓣꓳꓽ ꓙꓲ ꓠꓲꓹ ꓮ ꓟꓬ ꓙꓲˍ ꓟꓽ ꓙꓲˍ ꓟ ꓟꓽ ꓢꓷ꓿ ꓖꓳ ꓡꓱ ꓠꓬꓲ ꓢꓳ ꓙꓲ ꓠꓲꓹ ꓔꓯ ꓔꓯ ꓕꓽ ꓢꓷꓸ ꓠꓲ ꓣꓳꓽ ꓙꓲ ꓠꓲꓹ ꓠꓬ ꓙꓲˍ ꓥ ꓐꓯ ꓐ ꓡ ꓥ꓿ ꓣꓳꓽ ꓙꓲ ꓠꓲꓹ ꓮ ꓟꓬ ꓙꓲˍ ꓟ ꓔꓯ ꓢꓷꓸ ꓠꓹ ꓟ ꓐꓰ ꓶ ꓢꓳ ꓙꓲ ꓠꓲꓹ ꓔꓯ ꓢꓳ ꓠꓹ ꓡꓳ ꓥ ꓐꓰ ꓐꓯˍ ꓟ ꓡꓰ ꓐꓰ ꓕꓲ ꓡꓰ ꓦꓲ-ꓓꓴ ꓢꓲꓽ ꓫꓬ ꓕꓳ ꓶ ꓚꓱꓹ ꓔꓯ ꓣꓳꓽ ꓝꓸ ꓢꓷꓸ ꓠ ꓠꓹ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓣꓳꓽ ꓢꓲꓽ ꓫꓬ ꓕꓳ ꓶ ꓮꓽ ꓟꓬꓹ ꓚꓱꓹ ꓔꓯ ꓣꓳꓽ ꓑ ꓙꓽ ꓗꓷꓳ꓿ ꓕꓱ ꓕꓲ ꓫꓵꓽ ꓠꓽ ꓗꓪ ꓠꓬ ꓐꓽ ꓖ ꓪ ꓖꓲ ꓔ ꓢꓲꓽ ꓫꓬ ꓕꓳ ꓶ ꓚꓱꓹ ꓔꓯ ꓓꓽ ꓪꓴꓸ ꓠ ꓠꓹ ꓓꓴ ꓬꓰ ꓡꓯ꓿ ꓐꓽ ꓖ ꓪ ꓖꓲ ꓔ ꓐꓯˍ ꓟ ꓠꓬ ꓪꓴ-ꓢ ꓔꓯ ꓫꓱꓸ ꓖꓶˍ ꓟ ꓟꓴꓽ ꓖꓪꓽ ꓢꓯꓼ ꓐꓯˍ ꓟ ꓬꓲ ꓟꓸ ꓟꓲꓽ ꓥ ꓡꓳ꓿ ꓕꓱ ꓟ ꓢꓲꓽ ꓫꓬ ꓕꓳ ꓶ ꓔꓯ ꓕꓲ ꓐꓱ ꓠꓬ ꓥꓪꓽ ꓟ ꓕꓲ ꓟ ꓟ ꓪꓯꓼ ꓓ ꓢꓲꓽ ꓫꓬ ꓕꓳ ꓶ ꓥ ꓐꓰ ꓐꓯ ꓔꓬ ꓢꓴ ꓙꓳˍ ꓡꓳ꓿ ꓪꓴ-ꓢ ꓕꓲ ꓟ ꓠꓯꓸꓼ ꓗꓪ ꓢ ꓣꓳ ꓕꓲ ꓗꓳꓹ ꓓꓵ ꓐꓯˍ ꓟ ꓔꓯ ꓟꓸ ꓖꓶˍ ꓟ ꓪꓰ-ꓫꓵꓽ-ꓠꓴ ꓪꓴ-ꓢ ꓠꓬ ꓗꓲ-ꓫꓵꓽ-ꓠꓸ ꓟꓬꓱꓺ ꓗꓪ ꓐꓰ ꓟꓲ ꓠꓯ ꓗꓪ ꓬꓯꓼ ꓡ ꓟ ꓚꓱꓹ ꓖꓳ ꓡꓱ ꓬꓯꓼ ꓡ ꓕꓯ ꓪꓸ ꓔꓲ ꓮꓽ ꓙꓳ ꓠ ꓮꓸ ꓟꓴꓽ ꓖꓽ ꓡꓲꓽ ꓔꓯ ꓫꓵꓻ ꓢꓴ ꓖꓼ ꓢꓴ ꓕꓱ ꓡꓱ ꓬꓰˍ ꓟ ꓚꓱꓹ ꓗꓳ ꓣꓳ ꓫꓬ ꓕꓵꓼ ꓐꓯˍ ꓟ ꓢꓲ ꓡꓯꓽ ꓧꓳ ꓓꓶꓽ ꓡꓯꓽ ꓧꓳˍ ꓟ ꓗꓪ ꓗꓲ-ꓫꓵꓽ-ꓠꓸ ꓠꓬ ꓪꓸ ꓔꓲ ꓮꓽ ꓙꓳ ꓠ ꓔꓯ ꓢꓷꓸ ꓠꓲꓹ ꓖꓶˍ ꓟ ꓚꓱꓹ ꓕꓱ ꓡꓱ ꓫꓵꓽ ꓔꓯ ꓐꓳ ꓔ ꓡꓳ꓿ ꓗꓳ ꓣꓳ ꓫꓬ ꓕꓵꓼ ꓐꓯˍ ꓟ ꓢꓲ ꓡꓯꓽ ꓧꓳ ꓓꓶꓽ ꓡꓯꓽ ꓧꓳˍ ꓟ ꓗꓪ ꓠꓬ ꓗꓲ-ꓫꓵꓽ-ꓠꓸ ꓠꓬ ꓟꓽ ꓔꓱꓹˍ ꓟ ꓮꓽ ꓙꓵ ꓔꓯ ꓢꓲꓽ ꓧꓪꓸ ꓡꓰˍ ꓟ ꓚꓱꓹ ꓟꓲ ꓠꓯ ꓞꓳ ꓤ ꓔꓯ ꓚꓱꓹ ꓙˍ ꓟ ꓚꓱꓹ ꓗꓲ-ꓫꓵꓽ-ꓠꓸ ꓠꓬ ꓬꓲ ꓔꓱꓹ ꓬꓲ ꓬꓲ ꓠꓬ ꓪꓰ-ꓫꓵꓽ-ꓠꓴ ꓪꓴ-ꓢ ꓟꓲ ꓠꓯ ꓞꓳ ꓤ ꓔꓯ ꓚꓱꓹ ꓙ ꓠꓹ ꓟ ꓐꓰ ꓶ ꓬꓯꓼ ꓡ ꓟ ꓥ ꓡꓳ ꓐꓯˍ ꓟ ꓟꓴꓽ ꓖꓪꓽ ꓢꓯꓼ ꓡꓰ ꓐꓳ ꓔ ꓟ ꓕꓳ ꓶ ꓥ ꓡꓳ꓿ ꓓꓽ ꓟꓸ ꓫꓸ ꓢꓲ ꓕꓵꓼ ꓐꓯˍ ꓟ ꓢꓲꓽ ꓫꓬ ꓕꓳ ꓶ ꓠꓬ ꓟꓲ ꓠꓯ ꓞꓳ ꓤ ꓐꓴ ꓞꓳ ꓙꓳ ꓢꓯꓸ ꓔꓬ ꓠꓹ ꓟ ꓛꓳ ꓠꓹ ꓟ ꓕꓳ ꓶ ꓥ ꓡꓳ꓿ ꓓꓽ ꓟꓸ ꓐꓯˍ ꓟ ꓪꓴ-ꓢ ꓟꓸ ꓟꓬꓽ ꓐꓰ ꓟꓲ ꓠꓯ ꓞꓳ ꓚꓱꓹ ꓔꓯ ꓐꓳ ꓔ ꓟ ꓙꓲ ꓠꓲꓹ ꓚꓱꓹ ꓔꓯ ꓐꓳ ꓔ ꓟ ꓦꓲ-ꓓꓴ ꓞꓳ ꓫꓵꓽ ꓐꓴ ꓡꓲꓽ ꓒꓰꓼ ꓛꓳ ꓚꓱꓹ ꓫꓵꓽ ꓘꓶꓽ ꓐꓯ ꓟꓴ ꓘꓶꓽˍ ꓟ ꓚꓱꓹ ꓕꓱ ꓡꓱ ꓫꓵꓽ ꓔꓯ ꓐꓳ ꓔ ꓟ ꓢꓲꓽ ꓫꓬ ꓕꓳ ꓶ ꓥ ꓡꓳ꓿ ꓖꓳ ꓟ ꓑꓶꓸ ꓓꓴ ꓠꓲ ꓲ-ꓠꓷ-ꓡꓲ ꓧꓪꓽ ꓒꓴ ꓫꓵꓼ ꓐꓴ ꓡꓰ ꓲ-ꓓꓲ-ꓬ ꓗꓴꓷꓼ ꓔꓯ ꓙꓲꓻˍ ꓕꓯ ꓕꓱ ꓟ ꓢꓲꓽ ꓫꓬ ꓕꓳ ꓶ ꓔꓯ ꓣꓱꓽ ꓢꓲ ꓠꓲ ꓲ-ꓓꓲ-ꓬ ꓟꓵꓽ ꓔꓯ ꓙꓲꓽ ꓡꓳꓹ ꓬꓳ ꓐꓰ ꓕꓱ ꓡꓱ ꓐꓳ ꓔ ꓡꓳ꓿ ꓔꓯ ꓪ ꓣ ꓢ-ꓪꓲ-ꓔꓯ ꓐꓯˍ ꓟ ꓟꓴꓽ ꓖꓪꓽ ꓢꓲꓽ ꓫꓬ ꓕꓳ ꓶ ꓠꓬ ꓢꓲ ꓪꓽ ꓟꓽ ꓥ ꓠꓬ ꓫꓵꓻ ꓪꓽ ꓪꓴ-ꓢ ꓔꓯ ꓒꓵꓽ ꓗ ꓬꓰˍ ꓟ ꓫꓱꓸ ꓖꓶˍ ꓟ ꓟꓴꓽ ꓖꓪꓽ ꓥ ꓡꓳ꓿ ꓔ-ꓟꓯꓼ ꓐꓯˍ ꓟ ꓞꓳ ꓫꓵꓽ ꓐꓴ ꓥꓳꓽ ꓗꓪ ꓐꓰ ꓐꓳ ꓔ ꓟ ꓢꓲꓽ ꓫꓬ ꓕꓳ ꓶ ꓥ ꓪ꓿ ꓕꓱ ꓟ ꓢꓲꓽ ꓫꓬ ꓕꓳ ꓶ ꓔꓯ ꓠꓬ ꓢ-ꓣꓳ ꓡꓰ ꓐꓳ ꓔ ꓟ ꓢꓲꓽ ꓫꓬ ꓕꓳ ꓶ ꓥ ꓡꓳ ꓐꓰ ꓕꓱ ꓡꓱ ꓐꓯˍ ꓐꓷ꓿ ꓓꓲ-ꓑꓬ ꓐꓣ-ꓐ-ꓓ ꓪ-ꓫꓬ-ꓪꓲ-ꓔꓯ ꓐꓯˍ ꓟ ꓟꓴꓽ ꓖꓪꓽ ꓢꓲꓽ ꓫꓬ ꓕꓳ ꓶ ꓠꓬ ꓪꓴ-ꓢ ꓕꓲ ꓟ ꓢ-ꓣꓳ ꓕꓲ ꓗꓳꓹ ꓓꓵ ꓐꓯˍ ꓟ ꓔꓯ ꓢ-ꓣꓳ ꓕꓲ ꓗꓳꓹ ꓓꓵ ꓥ ꓟ ꓠꓯꓸꓼ ꓗꓪ ꓐꓰ ꓪꓲ-ꓫꓵꓽ-ꓠꓴ ꓠꓬ ꓟꓲ ꓠꓯ ꓞꓳ ꓤ ꓒꓬꓱꓼ ꓡ ꓟ ꓚꓱꓹ ꓣ-ꓟ ꓐꓯˍ ꓟ ꓡꓳꓽ ꓟꓲꓽ ꓥꓳꓽ ꓗꓪ ꓐꓰ ꓬꓽ-ꓟ ꓐꓰ ꓗꓲ-ꓫꓵ-ꓠ ꓐꓯˍ ꓟ ꓕꓱ ꓡꓲ ꓟꓬꓱꓺ ꓗꓪ ꓐꓰ ꓬꓯꓼ ꓡ ꓟ ꓚꓱꓹ ꓥ ꓡꓳ꓿ ꓖꓳ ꓟ ꓔꓯ ꓫꓱꓸ ꓖꓶˍ ꓟ ꓟꓴꓽ ꓖꓪꓽ ꓥ ꓡꓳ꓿ ꓕꓱ ꓕꓲ ꓗꓳꓸ ꓗꓪ ꓢꓲꓽ ꓫꓬ ꓕꓳ ꓶ ꓗꓪ ꓟꓬꓱꓺ ꓟꓽ ꓐꓽˍ ꓟ ꓢꓲꓽ ꓫꓬ ꓕꓳ ꓶ ꓠꓲꓸ ꓐꓯꓼ ꓥ ꓟꓲ ꓮꓽ ꓟꓬꓹ ꓙꓳˍ ꓐꓷ꓿ ꓔꓲ ꓥꓳꓽ ꓕꓲ ꓟ ꓐꓯ ꓠꓬ ꓓꓰ-ꓪꓲ ꓐꓯˍ ꓟ ꓢꓲꓽ ꓫꓬˍ ꓟ ꓤ ꓟꓶ ꓚꓱꓹ ꓔꓯ ꓫꓱꓸ ꓖꓶˍ ꓟ ꓕꓳ ꓶ ꓕꓱ ꓡꓱ ꓫꓵꓽ ꓥ ꓟꓲ ꓙꓳˍ ꓡꓳ꓿ ꓦꓲ-ꓓꓴ-ꓙꓲ ꓠꓲꓹ ꓠꓬ ꓙꓲˍ ꓟ ꓙꓲ ꓠꓲꓹ ꓥ ꓕ ꓑꓳꓸ ꓔꓯ ꓬꓲ ꓪꓽ ꓠꓬ ꓘꓳꓹ ꓣꓴˍ ꓟ ꓥ ꓢꓷ꓿ ꓕꓱ ꓕꓲ ꓘꓴꓸ ꓗꓪ ꓢꓲꓽ ꓫꓬ ꓕꓳ ꓶ ꓗꓪ ꓟꓽ ꓐꓽˍ ꓟ ꓠꓱꓸ ꓐꓯꓼ ꓢꓲꓽ ꓫꓬ ꓕꓳ ꓶ ꓮꓽ ꓟꓬꓹ ꓔꓯ ꓥ ꓟꓲ ꓬꓲ ꓪꓽ ꓘꓳꓹ ꓣꓴ ꓐ ꓡ ꓡꓳ꓿ ꓦꓲ-ꓓꓴ-ꓙꓲ ꓠꓲꓹ ꓔꓯ ꓘꓳꓹ ꓣꓴ ꓔ ꓢꓴ ꓕꓲ ꓣꓳ ꓠꓬ ꓠꓱꓸ ꓐꓯꓼ ꓙꓲ ꓠꓲꓹ ꓔꓯ ꓥ ꓟꓲ ꓙꓲ ꓐ ꓡ ꓟ ꓕꓲ ꓡꓱ ꓫꓵꓽ ꓙꓳˍ ꓡꓳ꓿ ꓚꓲꓸ ꓛꓬ ꓠꓲꓹ ꓫꓵˍ ꓟ ꓔꓯ ꓓꓰꓽ ꓣꓳ ꓢꓲ ꓙꓲ ꓐ ꓡ ꓟ ꓣꓱꓽ ꓐ ꓡ ꓟ ꓕꓱ ꓡꓱ ꓫꓵꓽ ꓢꓲꓽ ꓫꓬ ꓕꓳ ꓶ ꓔꓯ ꓥ ꓟꓲ ꓕꓱ ꓡꓱ ꓫꓵꓽ ꓣꓱꓽ ꓐ ꓡ ꓟ ꓙꓳˍ ꓡꓳ꓿ ꓕꓱ ꓟ ꓠꓬ ꓦꓲ-ꓓꓴ ꓢꓲꓽ ꓫꓬ ꓕꓳ ꓶ ꓚꓱꓹ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿